ᐅᑉᐸᓚᐅᖓᓚᐅᕋᒪ ᓵᓚᐅᒃᑕᕆᐊᓱᐊᓚᖓᕗᖓ. ᑕᕝᕙᓚᐅᕋᑦᑕᓕ. ᑖᓐᓇᑦᑕᒃᑲ ᑲᖏᖅᓱᓗᐊᖅ ᑯᐸᐃᑕᕐᕋᖓᓃᑦᑐᖅ. ᑲᖏᖅᓱᓗᐊᖅ ᐃᓂᓯᓯᒪᕗᖅ ᓄᕗᒻᒥ ᐅᑉᓯᔾᔭᖓᓂ. 10-ᓗ ᓯᑕᒪᐅᒍᑕᐅᑦᓱᓂ ᐃᓄᐃᑦ ᓄᓇᓕᖓᓂ ᓄᓇᕕᒻᒥ. ᑖᒃᑯᐊ ᓄᓇᓖᑦ ᐱᔪᑦᓯᒪᐅᑎᔾᔭᖓᑦᑐᑦ ᐊᖅᑯᑎᒃᑯᑦ, ᐃᕐᕋᕆᐊᖃᓕᕋᒪ ᐃᕐᕋᓲᑦ ᖃᓪᓚᕆᐊᒃᑯᑦ ᐅᒥᐊᒃᑯᑦ ᑎᒻᒥᔪᒃᑯᓘᓐᓃᑦ. 450-ᓂᒃ ᐃᓄᓕᒃ, 1960 ᑎᑭᓗᐊᕐᓇᒍ ᓄᓇᓕᖑᓗᐊᕈᑕᕐᓂᖏᑦᑐᖅ. ᑕᐃᒪᙵᓂᑦ ᓄᓇᓕᒃ ᓄᑖᖅ ᐱᕙᓪᓕᐊᓯᓐᓂᖅᑯᖅ, ᓄᓇᓖᑦ ᑕᐃᒪᐃᓯᒪᒻᒥᒻᒪᑕ ᑲᓇᑕᓕᒫᒥ. ᐅᐱᕐᖓᓴᖅ ᑎᑭᒻᒪᑦ ᓯᓚᖓ ᐸᖅᑳᓯᕙᑦᑐᖅ. ᐃᓄᐃᑦ ᕿᓚᓈᑦᓴᙳᐊᖅᐸᑐᑦ ᐊᖁᐃᒪᓂᕐᒥᒃ. ᑖᓐᓇ ᑕᑯᓐᓇᕋᑦᓴᓕᐊᕈᓯᒪᔪᖅ ᐃᓄᐃᑦ ᐸᑦᑕᙳᐊᕈᓯᖓ ᐱᙳᐊᑕᐅᓲᖅ ᐊᖁᐃᒪᔪᓂᒃ ᐊᑎᖃᖅᑐᖅ ᐊᓈᐅ. ᑕᕝᕙ ᓇᕐᕋᐅᕐᒥ ᐃᓕᓐᓂᐊᓂᖅ ᐊᓂᒍᑲᐃᓐᓇᒥᒻᒪᑦ, ᐊᒥᓱᐃᑦ ᐃᓚᒌᑦ ᐱᖃᑎᒌᓪᓗᑎᒃ ᕿᒪᐃᑲᐃᓐᓇᓯᒐᕗᑦ ᓄᓇᓕᒻᒥᓂᒃ. ᐊᖁᐃᒪᒋᐊᖅᑐᑐᖃᓚᖓᓗᖃᓕᕋᒥ ᑕᐃᒫᓪᓗᑐᖅ ᐸᕐᓇᐃᓐᓇᖅᐳᖅ, ᐱᓗᐊᖅᑐᒥᒃ ᐃᓄᓐᓄᑦ ᐱᓇᓱᐊᕈᓯᓂᒃ ᐊᒥᓱᑐᓚᖓᓗᓄᑦ. ᑖᒃᑯᐊ ᐊᖁᐃᒪᓚᖓᓗᑦ 15 kilometres-ᓂᒃ ᐅᖏᓯᓐᓂᓕᒻᒥᒃ ᓄᓇᓕᒻᒥᑕ ᐊᐃᓚᖓᓗᑦ. ᓯᓚᐅᑉ ᐅᖅᑰᓂᖓ ᓂᕈᒥᓐᓂᓴᖅ ᐃᒪᕐᒥᒃ ᐃᕐᕋᓯᓂᒃ ᐃᒃᑮᓇᕐᓂᓴᐅᒻᒪᑦ. ᑖᓐᓇ ᓄᓇᒃ ᑐᐱᕐᕕᑲᓪᓚᒃ, ᐃᒫᒃ ᑐᑭᓕᒃ ᑐᕝᕕᑎᖅᐱᒃ. ᖃᒻᒥᐅᓕᖅᑐᖅ ᑭᓯᐊᓂ ᐃᓄᐃᑦ ᑐᐱᕐᓂᒃ ᐊᑐᕙᓕᖅᑐᑦ ᑕᒫᓂ. ᐃᓄᐃᑦ ᑭᖑᕚᕇᑦ ᑕᐃᒪᙵᓂᑦ ᐊᖁᐃᒪᒋᐊᖅᑐᓲᒍᕗᑦ ᑕᒪᐅᖓ. ᓯᓚᕐᕈᐊᑉ ᑕᐃᒪᐃᓚᖓᓂᖓᑎᒍᑦ ᔫᓂᓗ ᔫᓚᐃᓪᓗ ᐅᓪᓗᖏᑦ ᓯᕕᑑᕌᓘᕗᒍᒃ. ᐆᒪᔪᕐᓂᐅᕕᑦᓴᓯᐊᖅ ᓇᑦᓯᓯᐅᕐᓂᒧᑦ, ᐃᖃᓪᓕᐊᓂᕐᒧᑦ, ᐱᑭᐅᓴᕐᓂᒧᓪᓗ. ᑕᐃᒫᓪᓗᑐᖅ ᐱᔪᑦᓴᓕᒃ, ᑖᒃᑯᐊ ᐃᓄᓕᒫᖏᑦ ᐊᓕᐊᓱᑐᐃᓐᓇᕈᓐᓇᑐᑦ ᓂᕿᒻᒥᑦ ᐊᓗᖅᓴᖏᓐᓂᒧᑦ. ᐱᓂᖅᐹᒥᓪᓕ ᐃᓄᐃᑦ ᕿᓚᓈᕆᔭᖃᕐᓂᐸᐅᓲᖑᕗᑦ ᒪᑦᑕᒥᒃ. ᐊᖁᐃᒪᔪᓂ ᐱᐊᕋᐃᑦ ᐊᖓᔪᖅᑳᒥᓂᒃ ᐊᓈᓇᑦᓯᐊᒃᑯᒥᒃ ᐊᑖᑕᑦᓯᐊᒃᑯᒥᓪᓕ ᒪᓕᑦᓯᒪᓲᑦ ᐃᓕᓐᓂᐊᓱᑦᑎᒃ ᐃᓄᒻᒪᕆᙱᑕ ᐱᔪᓐᓇᓂᖏᓐᓂᒃ. ᐃᓄᐃᑦ ᐊᓕᐊᑉᐳᑦ ᐊᓯᒥᓂᒃ ᐃᓅᖃᑎᖃᕆᐊᒥᒃ. ᑕᐃᒪᙵᑐᐃᓐᓇᖅ ᐊᖁᐃᒪᔪᑦ ᐱᔨᑦᓯᓕᐊᓕᑐᐃᓐᓇᐅᔮᓲᖑᕗᑦ. ᒐᓗᐊᖅᑎᓪᓗᒍ ᓱᓕ ᐊᑯᓐᓂᖏᓐᓂᒃ ᐸᑦᑕᙳᐊᕈᓐᓇᓯᒍᓐᓇᖏᓐᓈᓲᖑᒻᒥᔪᖅ ᐊᓕᐊᙳᐊᓱᑎᒃ, ᐆᑦᑑᑎᒋᓗᒍ ᐊᓇᐅᑉ ᐱᙳᐊᑕᐅᓲᖑᒻᒥᒪᑦ. The ball they used to have is they used to make a ball from the cloth with the moss, sew it. But nowadays we're using the real ball. ᐊᓇᐅᓚᓱᑕ ᐊᓯᐅᑐᐊᕐᒪᑦ ᐊᓯᓛ ᒥᖅᓱᑲᓪᓚᒋᐊᖅᓱᒍ. ᓇᑦᓴᖅᓱᑕᓛᒃ. ᐸᑦᑕᓴᒥᒃ ᓴᓇᓚᖓᔭᑦᑎᓐᓂ ᐊᓯᐅᑐᐊᖅ ᐸᑦᑕᕗᑦ. ᓱᓪᓗᓛᓴᒥ, ᑕᐃᒃᑯᐊ ᓱᓪᓗᓛᓵᓕ ᐴᕆᑦᓱᒋᑦ. ᐃᓛ. ᖃᓄᐃᑦᑐᑐᐃᓐᓇᒥ, ᖃᓪᓗᓈᖅᑕᒐᓗᑐᐃᓐᓇᒥ. ᐊᑏ, ᖃᖓ. ᐸᑦᑕᓕᐅᓯᒐᓐᓄᒃ. ᓇᒧᓐᓇᑭᐊᖅ ᐃᑦᓯᓗᒃᓗ. ᓂᐸᖃᒐᓛᒐᑦᑎ ᓄᓇᕗᑦ. ᓄᓇ ᑭᓯᐅᒐᓗᑦᓯᑎᓐᓄ. ᒪᖁᓕᕐᒪᓕᐅᓐᓇ. ᐊᓕᑭᓗᐊᖅ. ᐊᑦᓱ. ᐅᓇᓕᐅᓇᙱᓗᐊᖅᑐᐊᓘᓕᖅᑐᒪᑕ. ᐅᓇᓕᐅᓇ ᒥᑭᔪᐹᔮᖅᐸᑦᑕᓕᐅᖅ. ᐃᓱᒪᒥᒃᑯᖓᓕ. ᐱᔭᕇᓵᑲᓪᓚᕕᖓᓯᙱᓚᖓᓕ. ᑕᐃ ᒪᕐᕉᑎᕙᓚᐅᙱᑦᑐᐊᓘᑦᓱᑕ ᐊᑦᓯᓗᐊᖅᑐᐊᒪ ᒪᕐᕉᓚᖅᓴᕗᑦ. ᐄ. ᑭᓇᒐᓗᑐᐃᓐᓇᖅ ᐃᓛ ᐸᑦᑕᓕᐅᓵᑲᓪᓚᑐᐃᓐᓇᐸᓗᐊᖅᑎᓪᓗᒍ. ᑭᓇᓕᒫ. ᐸᑦᑕᙳᐊᖅᑕ. ᐸᑦᑕᙳᐊᖅ. ᐃᓂᐊᓚᖓ ᑐᑦᓯᕋᕐᓗᑲᑕ. ᐊᑏ ᑐᓗ. ᖓᔪᓐᓇ. ᑭᑕᐅᑎᑭᕿ. ᑕᐃᒃᑯᐊᓕ ᐸᑦᑕᓕᐅᕌᓂ. ᐊᓇᐅᓚᕈᑎᑦᓯᕆᐊᓗᒃᑎᓕ. ᓇᒧᙵᓯᕙ? ᓇᒧᙵᓚᖓᔪᖅ ᐅᑯᐊ. ᐸᑦᑕᙳᐊᖅᑕ. ᐸᑦᑕᙳᐊᖅᑕ. ᐊᓇᐅᙳᐊᓚᐅᖅᑕᐃ, ᐃᒪᐃᓗᖅᐸᓚᐅᕋᑦᑕ ᐱᙳᐊᕈᒪᓚᐅᕋᑦᑕ. ᐃᓄᒃᑎᑑᖅᑐᒥᓕ ᐱᙳᐊᕈᑎᖃᖅᐸᓚᐅᕋᑦᑕ, ᐃᓚᖏᑦ ᐳᐃᒍᖃᑦᑕᕋᓗᐊᒃᑲ. ᐱᙳᐊᕈᑎᒋᒻᒪᕆᒃᐸᓚᐅᖅᑐᑎᒃ ᐃᓚᖓᓂᒃ, ᐊᑎᖓᓂᒃ, ᐊᑦᓴᕆᐅᕐᓇᓯᐊᕋᒪ ᖃᓪᓈᑎᑑᙱᑦᑐᒥᒃ. So it's the teamwork, it's really teamwork. ᐱᙳᐊᓂ ᐃᓕᒋᑦᑎᓯᐊᕆᐊᓕᐹᓗᒃ. ᐊᓂᕐᕋᒧᓪᓗ ᑎᑭᕋᓱᐊᖅᑐᖃᓕᕋᒥ When you're ready to score and if you didn't hit the ball, you know, it's bad. Since I was growing up, ᐱᒍᖅᓴᓂᓕᒫᕋᓂ ᑕᒪᓐᓇ ᐱᙳᐊᕈᓯᐅᔪᖅ. It's been there for many, many years. ᐊᓇᐅᙳᐊᑐᐃᑦ ᓇᓂᑐᐃᓐᓇᐃᑦ ᐃᓂᖃᓲᑦ ᐱᙳᐊᓂᓕᒫᒥᓂ, ᐆᑦᑑᑎᒋᓗᒍ ᐸᑦᑎᒥᒃ ᐃᒋᑦᓯᔫᒍᓐᓇᑐᖅ ᐊᓇᐅᓐᓂᒋᐊᓚᖓᕐᒧᑦ ᓇᓪᓕᑭᑕᖅᓱᑎᒃ. It's one of the best game I ever know. It's enjoyable. ᐅᕕᐊᓇᖅᑑᓱᓂᓗ, you can laugh, it's funny, and there's kids playing at home, young people, everybody's playing. So it's a lot of fun. Wherever you go, ᓇᒧᑐᐃᓐᓈᑐᖃᕋᓗᐊᕋᒥ ᒪᖃᐃᑦᓱᓂ, ᐱᐊᕋᐃᑦ ᒪᓕᑐᐊᕐᒪᑕ, ᑖᓐᓇ ᐱᙳᐊᕈᑎᒋᑦᓱᒍ ᐊᓕᐊᓇᕐᓂᐹᑦᓯᐊᖅ. ᒪᐅᖓ. ᖃᓂᙱᓚᐅᙱᑦᑐᖅ. ᐃᓛ ᖃᓂᓚᐅᙱᑦᑐᖅ. ᑕᑯᐃᑲᓐᓄᓐᓇ ᖃᓂᙱᑦᑐᖅ. ᖃᓂᙱᑦᑐᖅ. ᐅᓇᓗ. ᐅᓇᖓᐃᓪᓗ. Well, it's ᓯᕗᓪᓕᒥ ᖃᐅᔨᒪᒋᐊᖃᖅᐳᑎᑦ ᒪᕐᕉᓐᓂ ᐊᓇᐅᑉ ᓄᓇᖃᕐᒪᑦ. ᐱᖓᓲᔪᖅᑑᔭᙱᑦᑐᓂ ᓯᑕᒪᐅᑦᓴᕋᑎᓪᓗ. ᐃᒪᐃᓕᒍᓐᓇᒥᔪᖅ. ᒥᓗᕆᐊᖅᑕᙱᒃᑯᑎᒥᓂᒃ. ᐅᓇ ᒫᓃᒐᓗᐊᖅᑎᓪᓗᒍ. ᐃᐅᖓᑎᓪᓚ ᐃᒪᐃᓕᒍᓐᓇᒥᔪᖅ. ᒥᓗᖅᑕᙱᒃᑯᑎᒥᓂᒃ. ᒥᓗᖅᑕᐅᕚᙱᒻᒪᑦ. ᐃᑎᐊᖓᑕᐃᓪᓚ ᐃᒪᐃᓕᖓᑕᖅᐸᑦ. ᒥᓗᖅᑕᐅᕚᙱᑦᑐᖅ. ᒫᓃᑐᐊᖅᐸᑦ. ᑲᐃᒪᕋᕆᐊᓗᒐ ᑭᐊᓯᖓᓪᓘᓐᓃᑦ ᐊᒻᒪᓘᓐᓃᑦ ᐅᒃᓲᑉ ᑭᐊᓯᖓᓂᒃ. If you turn around the ᐱᒋᐊᓯᕈᕕᑦ ᐊᓱᐃᓛᓗ ᐊᓇᐅᕆᐊᕙᓱᖔᓕᕈᕕᐅᒃ ᐊᑕᐅᓯᕕᕇᖅᐳᑎᑦ. ᑎᖏᓪᓗ ᑐᓄᒧᑦ ᕿᕕᐊᖅᑎᒍᕕᐅᒃ. ᑖᓐᓇ ᐊᓇᐅᕈᑎᑦᓴᐃᑦ ᑎᒍᒥᐊᑦᓯᐊᕆᐊᓖᑦ ᓂᒪᖅᑎᒍᓐᓇᐃᓗᒍ. ᐊᓇᐅᑦᑕᐃᑦ ᓂᒪᖅᑎᒍᕕᐅᒃ ᒪᕐᕉᕕᑐᐃᓐᓇᓗᑎᑦ ᐱᕕᑦᓴᖃᓕᕋᔭᖅᑐᑎᑦ ᐊᓇᐅᕋᓱᐊᕐᓗᑎᑦ. You have only two chances. ᐱᖓᓱᕕᓪᓗᓂ ᐊᓇᐅᒋᐊᕆᐊᓕᒃ ᐊᓇᐅᖅᑐᖅ. ᐊᓇᐅᒋᐊᖅᑐᖅ ᕿᑲᕆᐊᓕᒃ ᓂᒪᑐᐊᕈᓂ ᑭᓯᔭᐅᒻᒥᒪᑦ ᐃᒋᑦᓯᐅᕕᙱᒃᑲᓗᐊᕈᓂ ᐸᑦᑕᒥᒃ. ᐃᒪᐃᓕᒍᒪ ᐅᑕᖅᑭᒐᒪ. ᐃᒪᐃᓕᒐᕙᓗᖓᖅᓯᓐ. ᐊᕼᐊ. ᐃᓅᖁᓛᒍᑦ. ᐃᒪᓘᓐᓃᑦ. ᐃᒪᐃᓕᕙᓗᖓᖅᓯᓐ. ᐊᒻᒪᓘᓐᓃᑦ ᕿᕐᓂᕆᐊᕙᓗᖓᖅᓯᒍ. ᑲᓪᓕᒪᐅᓗᓯ, ᐅᑦᑐᓚᐅᕆᑦᓯ. ᐸᑦᑕᒥᒃ ᐊᓇᐅᓐᓂᖃᑦᑕᕋᓗᐊᕈᓂ ᒪᕐᕉᕕᓪᓗᓂ ᐊᖅᐸᓯᙱᒃᑲᓗᐊᕈᓂ ᖃᓂᐅᙱᑦᑐᖅ ᑭᓯᐊᓂ ᐱᖓᓗᐊᓂ ᐸᑦᑕᒥᒃ ᐃᒋᑦᓯᕕᐅᒍᓂ ᐊᖅᐸᓯᒋᐊᓕᒃ. ᑕᐃᒪᐃᒻᒪᑦ ᐱᖓᓗᐊᓂ ᐸᑦᑕᒥᒃ ᐃᒋᑦᓯᕕᐅᒍᓂ ᓱᓗᖃᕋᓗᐊᖅᐸᑦ ᐊᓇᐅᓪᓚᑦᑐᖅ ᐊᖅᐸᓯᒋᐊᓕᒃ. ᑖᓐᓇ ᐊᖅᐸᙱᑦᑐᖅ ᑎᑭᐅᑎᒋᓲᕐᒪᑦ ᓄᓇᒥᓄᑦ. ᐊᖅᐸᓯᒻᒪᑦ ᐱᙳᐊᑎᓕᒫᑦ ᐊᑦᑐᑕᐅᑦᑕᐃᓕᒋᐊᓖᑦ ᐊᑭᕋᙳᐊᓕᒫᒥᓄᑦ, ᒥᓗᕆᐊᖅᑕᐅᓱᓂᓘᓐᓃᑦ ᐊᖅᐸᙱᑦᑐᖅ ᐸᑦᑕᒧᑦ. ᐱᙳᐊᑐᑦ ᐃᓗᖓ ᒥᓗᓐᓂᑐᐊᕐᒪᑦ ᐊᑭᕋᙳᐊᒥᓂᒃ ᐃᓕᖏᑦ ᐊᖅᐸᓯᔪᑦ ᓄᓇᒥᓄᑦ ᖃᓂᓐᓂᐹᒧᑦ, ᓱᓕᓗ ᒥᓗᖅᑕᐅᑕᐃᓕᑦᓱᑎᒃ. You have three chances. ᐱᖓᓱᕕᓪᓗᑎᑦ ᐊᓇᐅᕋᓱᐊᕐᓗᑎᑦ ᐆᑦᑐᕈᓐᓇᖁᑎᑦ. ᐊᓇᐅᕈᕕᐅᒃ ᐸᑦᑕ ᐆᑦᑐᕆᐊᖓᓱᑎᑦ ᐅᖓᓯᑦᑐᒨᙱᑉᐸᑦ ᓱᓕ ᐆᑦᑐᕆᐊᓪᓚᕕᖃᖅᐳᑎᑦ. ᐊᓇᐅᙱᑐᐃᓐᓇᓕᕇᕐᒥᕈᕕᐅᒃ ᑭᖑᓪᓕᐅᑎᓪᓗᒍ ᐊᓇᐅᕋᓱᐊᓕᕋᔭᕐᒥᔭᐃᑦ. ᐸᑦᑕ ᑖᓐᓇ ᐱᕕᓕᒫᒃᑯᑦ ᐅᖓᓯᑦᑐᒨᖅᑎᓯᐊᕋᓱᐊᕐᓗᒍ. If you want to make a point. 2-0. ᐃᓛ ᑕᖃ. ᐃᓛ. 2-ᙱᑦᑐᖅ. ᐊᓇᕐᕋᒧᑦ ᑎᑭᒐᓱᐊᒃᑲᐃᒐᒥ ᐊᖅᐸᙱᑦᑐᖅ ᐱᙳᐊᑐᖅ ᐅᑎᕆᐊᓕᒃ ᐊᓇᐅᒋᐊᕐᕕᒧᑦ. ᐊᑕᐅᓯᐅᙱᑦᑐᖅ ᐅᖏᓪᓕᒦᒍᓐᓇᑐᖅ ᐊᓇᕐᕋᒧᑦ ᑎᑭᒐᓱᐊᖅᑐᖅ. ᑖᒃᑯᐊ ᐃᓄᐃᑦ ᐅᓂᐅᖓᒐᓱᐊᖅᑐᒍᑦ ᐸᑦᑕ ᑕᐃᓐᓇ ᐊᓇᐅᔭᕗᑦ ᖃᓂᐊᓄᖅᑭᑕᐃᓕᒋᐊᖅᑐᒍ ᑕᒪᒃᑯᐊ ᐃᓄᐊᓕ, ᓇᖏᖅᑐᐊᓕ ᐸᑦᑕᒧᑦ ᐅᑕᖅᑭᔪᐊᓘᒻᒪᑕ ᓇᖏᖅᑐᑦ. ᖁᔭᐅᑕᐅᑕᐃᔭᖅᑐᒍᓪᓘᓐᓃᑦ ᖃᓂᐊᓄᖅᑕᐃᓕᒋᐊᖅᑐᒍᓪᓘᓐᓃᑦ ᐱᕙᓚᐅᕋᑦᑕ. ᑖᑦᓱᒥ ᐃᑦᓯᔪᒻ. ᓇᑯᓗᓐᓂ ᐊᑦᑐᖅᑭᒋᐊᑦᑕᓗᓂ. ᐅᖓᑦᓯᐊᓕᐊᓴᖅᑐᓐ ᑖᓐᓇ ᐃᒪᐃᓗᖅᑐᓘᒻᒪᑦ. ᐸᑦᑕ ᐊᓗᖅᑕᓗᓂ. ᐸᑦᑕᖅ ᐊᑯᖅᑕᐅᒍᓱᐊᓲᖅ ᖃᖓᑕᖏᓐᓈᑎᓪᓗᒍ ᐊᑯᖅᑕᐅᑐᐊᕐᒪᑦ, ᑕᐃᓐᓇ ᐊᑯᖅᓯᔪᖅ ᓴᒃᑯᐃᑎᓐᓇᑐᖅ ᐸᑦᑕᒥᒃ ᓄᓇᑐᐃᓐᓇᒧᑦ. ᑕᐃᒃᑯᐊ ᐊᑭᕋᙳᐊᖓ ᐃᑦᓯᓂᐊᓕᕐᒥᒪᑕ ᐸᑦᑕᒥᒃ ᓴᒃᑯᑕᐅᓗᕕᓂᕐᒥᒃ. ᐸᑦᑕ ᐊᑯᖅᑕᐅᑐᐊᕐᒪᑦ ᖃᖓᑕᖏᓐᓈᑎᓪᓗᒍ ᑕᐃᒃᑯᐊ ᐊᑯᖅᓯᔫᑉ ᐃᓕᖏᑦ ᐊᖅᐸᓯᔪᑦ ᖃᓂᓐᓂᐹᒧᑦ ᓄᓇᒧᑦ. ᓲᕐᓗ ᐊᑭᕋᒥᓂᒃ ᒥᓗᔫᕕᓂᖅᑎᑐᑦ. ᑕᐃᒪᐃᓕᒍᓐᓇᒥᔪᑦ ᐸᑦᑕ ᐊᑯᖅᑕᐅᑐᐊᕐᒪᑦ ᐊᑕᐅᓯᕕᑦᓱᓂ ᐱᓪᓕᑐᕕᓂᐅᑎᓪᓗᒍ ᓄᓇᒧᑦ. ᑭᓯᐊᓂ ᐸᑦᑕ ᓄᓇᑐᐃᓐᓇᒨᖅᑐᕕᓂᐅᑉᐸᑦ ᐊᑯᖅᑕᐅᒍᓐᓇᐃᓗᓂ ᑎᒍᓚᐅᒋᐊᓕᒃ. ᓈᒻᒪᑐᖅ. ᑭᓯᐊᓂ ᐱᓂᖅ ᓂᐱᒪᓇᖅᑐᖅ. ᑐᐱᕐᕆᑲᓪᓚᒥ ᑖᑦᓱᒪ ᐋᓐᓇᐅᑉ ᐱᙳᐊᑕᐅᕈᓯᖓ ᐃᑐᖃᑦᑕᓯᒪᓕᖅᑯᖅ ᑖᒃᑯᓇᓂ ᐅᑭᐅᓂ ᖄᖏᑦᑐᓂ. ᐱᙳᐊᑕᐅᕙᓚᐅᖅᑐᖅ ᐱᖓᓱᓂᒃ ᓄᓇᖃᖅᓱᓂ ᒪᕐᕉᓂᐅᙱᑦᑐᖅ. ᐊᒪᓂᑦᑐᓗ. ᐱᖓᓲᑦ ᓱᓕ ᓄᓇᐃᑦ. ᐱᖓᓲᑦ ᓄᓇᐃᑦ. ᐅᓇ ᐱᖓᔪᒋᔭᐅᒻᒪᑦ. ᐃᓄᓐᓄᑦ ᓂᐅᖅᑕᐅᒻᒪᑦ. ᐃᒫᑦᑕᖅᑐᖅ ᐃᓄᒻᒥᓄᑦ. ᑕᐃᒃᑯᐊ ᓄᓇᒪᒃᑯᒧᑦ ᐊᒪᓃᒻᒥᔪᖅ. ᑕᐃᒪ. ᑖᕗᖓᐃᑦᑐᐊᕋᒥ ᐸᑦᑕᓄᑦ. ᐊᐃᑉᐸᖓᓄᑦ ᓄᓇᒥ ᐱᖓᔪᐊᓄᑦ ᐅᓪᓚᓯᔪᖅ. ᑲᓇᑕᓕᒫᒥ ᐃᓄᐃᑦ ᐱᙳᐊᓲᕗᑦ ᐊᓇᐅᖅᓱᑎᒃ ᑭᓯᐊᓂ ᐊᑦᔨᒋᓪᓗᑐᐊᐱᖅᑲᓚᖏᑦᑐᑦ ᐱᙳᐊᕈᓯᖏᑦ ᓄᓇᓕᐅᑦᑎᑐᓂ. ᐃᓕᓐᓂᐊᑦᓱᒋᑦᓯᐊᓪᓚᕆᐊᓘᔪᕆᓯᐅᕋ ᐅᓇ, ᓄᓇᓖᑦ ᐊᑦᔨᒌᙱᓪᓗᒃᑯᐊ, ᐊᑦᔨᒌᓪᓗᑐᐊᓘᙱᒻᒥᔪᓂᒃ ᐊᓇᐅᓪᓚᕈᓯᖃᕐᒪᑕ. ᑕᒐ ᐊᓇᐅᓪᓚᕈᓯᐅᓐᓂᓕ ᑕᒫᓂ ᐱᙳᐊᒃᑲᓐᓂᕋᑦᑕ ᐊᓯᖏᑦᑕᐅᖅ ᐊᑦᔨᒌᒐᓗᐊᕐᒥᓱᒍ ᐊᓯᐊᒍᓕᖓᒐᓗᑦᑐᓂᒃ ᐱᙳᐊᓲᖑᒻᒪᑕ, ᐃᓕᓐᓂᐊᑦᓯᒍᑕᐅᒍᓐᓇᑐᐊᖅᐸᑦ ᐊᒻᒪᓗ ᐆᑦᑐᐊᖅᓯᒪᒻᒥᒐᑦᑎᒍ ᐱᙳᐊᓂᖅᓱᐊᖃᖅᑎᓪᓗᒍ ᓄᓇᑦᓯᐊᒥᐅᓪᓗ ᑯᐱᒻᒥᐅᓪᓗ ᐊᓇᐅᓪᓚᓂᖃᖅᑎᓚᐅᖅᓯᒪᒻᒥᒐᑦᑎᒋᑦ ᑕᐃᑦᓱᒪᓂᑲᓪᓚᐅᓕᖅᑐᖅ ᑕᒪᓐᓇ ᐃᓱᒪᐃᓐᓇᖅ ᖁᕕᐊᓇᖅᑑᓚᐅᖅᓯᒪᒻᒪᑦ ᐸᐃᙳᐃᔭᕐᓇᑑᑦᓱᓂᓗ ᐃᖕᖅᑲᓯᑎᒋᐊᑦᓯᐊᕈᓐᓇᑐᐊᕈᑦᑎᒍ ᐱᐅᔪᐊᓘᒐᔭᖅᑐᖅ. ᐊᑦᔨᒋᓪᓚᕆᓚᐅᖅᓯᒪᙱᑦ ᐃᓛ ᑖᓐᓇᓕᕆᐅᒐᓗᐊᖅᓱᓂ ᑭᓯᐊᓂ ᐱᙳᐊᕈᓯᒋᓲᑐᖃᕕᓂᕐᒥᓂᓕ ᑕᐃᒃᑯᐊ ᐱᙳᐊᓲᖑᒻᒥᒪᑕ ᐅᕙᒍᑦᑕᐅᖅ ᐊᑦᔨᒋᒐᓗᐊᖅᓱᓂᐅᒃ ᐃᓚᖓᒍᑦ ᐊᑦᔨᒌᙱᒐᓛᐱᖃᖅᑕᓯᒪᔪᖅ. ᓄᓇᕕᒻᒥ ᐱᙳᐊᓂᕐᔪᐊᖃᓚᖓᓕᕐᒪᑦ ᐅᓇ ᐊᑦᔨᐅᖏᓐᓂᐸᐅᕋᔪᐊᓲᖅ ᖃᑦᓯᐅᓂᖏᑦ ᓄᓇᖏᑦᑕ. ᐃᓕᓵᖅ ᓄᓇᐃᓪᓐᓂ ᐱᓯᒪᔪᑦ ᓄᓇᕕᒻᒥ ᒪᓕᕆᖅᑖᕆᐊᖃᖃᑦᑕᓲᑦ ᑲᑐᑦᓱᑎᒃ ᐋᖅᑭᓱᐃᑦᓱᑎᒃ. These six bases, is that the Iglulik way to play? No, this is the Rankin way. This is the Rankin way? But this little thing is Iglulik way. No good, too small. ᑭᖑᓪᓕᐹᒥᓪᓕ ᑐᑭᑖᖅᑐᐃᓐᓂᑦ ᐱᙳᐊᓚᖓᓕᖅᓱᑎᒃ ᐱᖓᓲᖑᓐᓂᑦ ᓄᓇᖃᓗᑎᒃ. ᐊᒥᓱᐃᑎᒍᑦ ᐋᓐᓇᐅᑉ ᐱᙳᐊᑕᐅᕈᓯᖓ ᐊᓇᐅᓪᓚᓂᐅᓐᓂᒃ ᐊᑦᔨᓱᖃᖅᐳᖅ ᐱᙳᐊᑕᐅᕙᑦᑐᓂ ᓯᓚᕐᔪᐊᓕᒫᒥ. ᐱᙳᐊᑕᐅᓕᕆᒪᑦ ᒪᕐᕉᐃᓈᓂᒃ ᓄᓇᖃᖅᓱᓂ. ᐋᓐᓇᐅᑉ ᐱᙳᐊᑕᐅᓂᖏᑦ ᐃᖅᑲᐃᓐᓂᖅᑐᑦ cricket-ᙳᐊᕐᓂᒥᑦ. ᑖᓐᓇ ᖃᓪᓗᓈᑦ ᐱᙳᐊᕈᓯᖓ ᓇᐅᒃᑯᑐᐃᓐᓇᖅ ᐊᓇᐅᓚᐅᒍᓐᓇᓱᓂ. ᑖᓐᓇ cricket-ᙳᐊᕐᓂᒃ England-ᒥᐅᑦ ᐱᙳᐊᕈᓯᑐᖄᓗᖓᑦ 1700-ᓂᒥᓂᑦ. ᑕᕆᐅᑉ ᐊᑭᐊᖓᓂᒥᐅᓗᐃᑦ ᖃᐅᔨᓴᕐᓂᖃᕐᓗᒋᑦ ᓄᓇᓂᒃ ᑕᑉᐹᓂ ᑕᕆᐅᑉ ᑲᓇᓐᓇᖓᓂ ᐅᑭᐅᒃᑯᑦ ᐅᒥᐊᕐᔪᐊᒃᑯᑦ ᓯᑯᒍᖅᑕᐅᓯᒪᑦᓱᑎᒃ ᐅᒥᐊᓕᑦᑕᖏᑦ William Berry ᐊᓪᓚᓪᓂᕕᓂᖏᑦ ᓚᓯᒪᔪᑦ. ᐊᖑᑏᑦ ᐅᒥᐊᕐᔪᐊᒥᐅᑦ ᐱᙳᐊᕙᑦᑐᕕᓂᐅᓂᖏᓐᓂᒃ ᓯᑯᒥ cricket-ᙳᐊᖅᓱᑎᒃ ᐊᓪᓚᓯᒪᔪᑦ. ᐃᓄᐃᑦ ᐅᒥᐊᕐᔪᐊᒥᐅᓂᒃ ᖃᐅᔨᒪᓛᓖᑦ ᐱᙳᐊᑦᑎᓂᒃ ᑕᑯᓐᓇᐅᓛᖅᐸᑐᕕᓃᑦ. ᐅᓪᓗᒥᐅᔪᖅ ᐋᓐᓇᐅᑉ ᐅᖄᓚᐅᓕᕋᒥ ᖃᓪᓗᓈᑎᑐᑦ ᐃᓄᐃᑦ ᑕᕝᕙᐃᓐᓇᖅ ᐊᓇᐅᓪᓚᓂᐅᓂᕋᖅᓱᒍ ᐅᖃᖅᐸᑕᖓ. ᐅᓐᓃᓐᓄᑦ ᑖᒃᑯᐊ ᐱᙳᐊᑕᐅᕈᓯᖏᑦ ᐊᑦᔨᐸᓱᒋᖃᕐᒪᓃᑦ. ᐅᓪᓗᒥ ᐊᓇᐅᓪᓚᓂᐅᓕᖅᑐᖅ ᐃᓄᐃᑦ ᐊᓇᐅᒍᓯᑐᖃᖓᓂᑦ ᐱᓯᒪᔪᕐᔫᔮᕐᒪᑦ. ᑖᓐᓇᓕ ᐊᓇᐅᑉ ᐱᙳᐊᑕᐅᒍᓯᖓ cricket-ᙳᐊᓂᐅᙱᓚᖅ ᐊᓇᐅᓪᓚᓂᐅᒐᓂᓕ ᓇᒻᒥᓂᓕ ᐱᙳᐊᕈᓯᐅᒋᕗᖅ. ᖃᖓᓂᐊᓗᑭᐊᖅ ᐱᒋᐊᕐᖓᓂᖃᓗᐊᖅᑐᕕᓂᐅᕋᓗᐊᖅᑎᓪᓗᒍ ᐅᓪᓗᒥᐅᔪᖅ ᐃᓄᐃᑦ ᐱᙳᐊᕈᓯᖏᑦ ᐱᙳᐊᑕᐅᕙᑦᑐᖅ ᐃᓄᐃᑦ ᐃᓪᓕᓇᕐᓂᖏᓐᓂᒃ ᒪᓕᑦᓱᓂ. ᑕᐃᒪ.